RVA ꓡꓲ-ꓢꓴ ꓢꓯꓼ ꓔꓯ ꓠ ꓠꓹ ꓢꓷ ꓢꓯꓼ ꓖꓶ ꓔꓬ ꓢꓴ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓕꓱ ꓕꓲ ꓫꓵꓽ ꓠꓽ ꓠꓱꓸ ꓐꓯꓼ ꓙꓵꓻ ꓠꓲꓹ ꓐꓰ ꓫꓸ ꓕꓱˍ ꓟ ꓙꓵꓽ ꓗꓪ ꓠꓬ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓬꓰ ꓟ ꓢꓴ-ꓩꓲ ꓙꓲꓽ ꓦ ꓚꓱꓹ ꓔꓯ ꓟꓳꓸ ꓞꓹ ꓢꓷ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓠꓬ ꓢꓴ-ꓩꓲ ꓐꓰ ꓙꓲꓽ ꓦ ꓚꓱꓹ ꓔꓯ ꓟꓳꓸ ꓟꓬꓽ ꓠꓬꓲ ꓢꓷꓸ ꓡꓰ ꓠ ꓐꓯ ꓟꓸ ꓖꓶˍ ꓟ ꓐꓯ ꓡꓳꓹ ꓬꓰ ꓪ꓿ ꓕꓱ ꓕꓲ ꓫꓵꓽ ꓠꓽ ꓥ ꓟꓲ ꓕꓱ ꓟ ꓔꓯ ꓝꓸ ꓢꓷꓸ ꓐꓯ ꓟꓸ ꓖꓶ ꓓꓴ ꓥꓳ꓿ ꓢꓴ-ꓩꓲ ꓐꓯˍ ꓟ ꓠꓬ ꓦ ꓕꓲ ꓒꓳꓹ ꓔꓯ ꓢꓲ ꓗꓪ ꓢꓯꓼ ꓕꓵꓼ ꓠꓹ ꓟ ꓬꓲ ꓜꓴꓻ ꓬꓲ ꓟꓯꓼ ꓥ ꓡꓳ꓿ ꓙꓲꓽ ꓦ ꓐꓯˍ ꓟ ꓠꓯꓸꓼ ꓗꓪ ꓛꓳ ꓢꓲ ꓢꓴ-ꓩꓲ ꓐꓴ ꓥ ꓟꓲ ꓬꓲ ꓜꓴꓻ ꓬꓲ ꓟꓯꓼ ꓐꓰ ꓛꓳ ꓠꓬꓲ ꓔ ꓟ ꓚꓱꓹ ꓟꓽ ꓪꓽ ꓡꓯꓽ ꓘꓳˍ ꓡꓳ꓿ ꓕꓲ ꓐꓱ ꓠꓬ ꓗꓶꓸ ꓕꓯ ꓬꓲ ꓡꓵ ꓛꓳ ꓚꓱꓹ ꓔꓯ ꓛꓳˍ ꓟ ꓬꓲ ꓜꓴꓻ ꓬꓲ ꓟꓯꓼ꓾ ꓕꓲ ꓐꓱ ꓠꓬ ꓮ ꓟꓶ ꓕꓲ ꓞꓲꓼ ꓗꓪ ꓟ ꓛꓳ ꓚꓱꓹ ꓔꓯ ꓬꓲ ꓫꓵꓼ ꓔꓯ ꓛꓳˍ ꓟ ꓬꓲ ꓜꓴꓻ ꓬꓲ ꓟꓯꓼ ꓐꓰ ꓕꓱ ꓡꓰ ꓙꓳˍ ꓡꓳ꓿ ꓕꓲ ꓐꓱ ꓠꓬ ꓟꓽ ꓔꓱꓹ ꓬꓰ ꓢꓴ ꓔꓯ ꓧꓪꓸ ꓡꓰ ꓠꓹ ꓟ ꓐꓰ ꓶ ꓢꓯꓼ ꓕꓵꓼˍ ꓟ ꓜꓴ꓾ ꓕꓲ ꓐꓱ ꓠꓬ ꓠꓬꓲꓸ ꓞꓹ ꓢꓴ ꓔꓯ ꓧꓪꓸ ꓡꓰ ꓠꓹ ꓟ ꓬꓰˍ ꓟ ꓜꓴ ꓕꓱ ꓡꓰ ꓫꓵꓽ ꓬꓲ ꓜꓴꓻ ꓬꓲ ꓟꓯꓼ ꓮꓽ ꓟꓬꓹ ꓙꓳˍ ꓡꓳ꓿ ꓖꓳ ꓡꓱ ꓥ ꓟꓲ ꓗꓶꓸ ꓕꓯ ꓛꓳ ꓚꓱꓹ ꓬꓲ ꓡꓵ ꓔꓯ ꓛꓳ ꓢꓴ ꓐꓴ ꓔꓯ ꓠꓬ ꓟꓽ ꓓ ꓟꓴ ꓖꓴ ꓡꓰˍ ꓟ ꓙꓲꓽ ꓦ ꓜꓴ ꓐꓴ ꓐꓰ ꓕꓱ ꓡꓰ ꓐꓯˍ ꓡꓳ꓿ ꓬꓲ ꓪꓽ ꓠꓬ ꓟꓽ ꓓ ꓟꓴ ꓖꓴ ꓡꓰˍ ꓟ ꓢꓯꓼ ꓗꓷ ꓢꓷꓸ ꓢꓯꓼ ꓕꓵꓼ ꓢꓴ ꓜꓴ ꓐꓴ ꓐꓰ ꓕꓱ ꓡꓰ ꓟꓬꓱꓺ ꓑꓯꓹ ꓟꓶ ꓢꓴ ꓐꓴ ꓥ ꓡꓳ꓿ ꓬꓲ ꓪꓽ ꓠꓬ ꓪꓴ-ꓢ ꓠꓲꓹ ꓡꓶꓽ ꓔꓯ ꓪꓴꓸ ꓓꓵ ꓛꓽ ꓢꓲ ꓛꓳ ꓚꓱꓹ ꓔꓯ ꓛꓳˍ ꓢꓴ ꓜꓴ ꓐꓴ ꓥ ꓡꓳ꓿ ꓢꓴ-ꓩꓲ ꓛꓱꓼ ꓡ ꓠꓹ ꓟ ꓠꓬ ꓐꓯ ꓘꓶꓽ ꓛꓽ ꓢꓲ ꓕꓲ ꓝꓸ ꓖꓴ ꓕꓲ ꓝꓸ ꓕꓱ ꓡꓰ ꓛꓳ ꓠ ꓗꓹ ꓡꓳ꓿ ꓕꓲ ꓝꓸ ꓔꓯ ꓛꓳ ꓐ ꓡ ꓠꓬ ꓝꓮꓲ ꓕꓲ ꓝꓸ ꓟꓴˍ ꓟ ꓕꓲ ꓝꓸ ꓗꓪ ꓔꓯ ꓢꓲ ꓛꓳ ꓟꓵ ꓢꓲ ꓠꓬ ꓕꓱ ꓡꓰ ꓛꓳ ꓠꓹ ꓟ ꓬꓲ ꓝꓸ ꓬꓲ ꓝꓸ ꓕꓱ ꓡꓰ ꓙꓳˍ ꓟ ꓥ ꓡꓳ꓿ ꓗꓳ-ꓣ ꓢꓲꓽ ꓫꓬ ꓕꓳ ꓗꓪ ꓐꓹ ꓟ ꓪꓴ-ꓢ ꓟꓬꓱ ꓓꓳꓽ ꓔꓯ ꓫꓱꓸ ꓖꓶˍ ꓟ ꓐꓯ ꓥꓳ ꓐꓯ ꓠꓬ ꓪꓴ-ꓢ ꓟꓬꓱ ꓓꓳꓽ ꓔꓯ ꓫꓱꓸ ꓖꓶˍ ꓟ ꓗꓴꓸ ꓞꓲ ꓗꓴ ꓧꓪ ꓔꓯ ꓟꓽ ꓠꓽ ꓠꓽ ꓐꓯˍ ꓟ ꓕꓱ ꓡꓱ ꓫꓵꓽ ꓙꓳˍ ꓡꓳ꓿ ꓔꓯ ꓥꓳꓽ ꓕꓲ ꓟ ꓐꓯ ꓠꓬ ꓟꓴꓽ ꓗꓪ ꓐꓰ ꓟꓲ ꓠꓲ ꓔꓯ ꓚꓰꓼ ꓢꓴ ꓮꓸ ꓫꓵˍ ꓟꓲ ꓬꓰ ꓐ ꓡ ꓢꓴ ꓕꓱ ꓡꓰ ꓪꓴ-ꓢ ꓟꓬꓱ ꓓꓳꓽ ꓔꓯ ꓫꓱꓸ ꓖꓶˍ ꓟ ꓔꓯ ꓔꓱꓹ ꓕꓽ ꓠꓬꓲˍ ꓟ ꓬꓰ ꓠ ꓗꓹ ꓡꓳ꓿ ꓗꓳ-ꓣ ꓢꓲꓽ ꓫꓬ ꓕꓶꓽ ꓔꓯ ꓵ꓾ ꓗꓳ-ꓣ ꓢꓲꓽ ꓫꓬ ꓕꓶꓽ ꓔꓯ ꓔꓱꓹ ꓕꓽ ꓠꓬꓲˍ ꓟ ꓠꓲꓹ ꓟ ꓠꓯꓸꓼ ꓗꓪ ꓪꓴꓻ ꓡꓰ ꓠ ꓢꓯꓼ ꓕꓵꓼˍ ꓟ ꓕꓱ ꓡꓱ ꓫꓵꓽ ꓬꓰ ꓠ ꓗꓹ ꓡꓳ꓿ ꓣꓳ ꓢꓲꓽ ꓫꓬ ꓕꓶꓽ ꓗꓪ ꓐꓯ ꓠꓬ ꓓ-ꓪꓴ ꓟꓴꓽ ꓖꓪ ꓡꓰꓳ ꓫꓵꓽ ꓕꓱ ꓡꓰ ꓟꓴꓽ ꓖꓪ ꓮꓽ ꓟꓬꓹ ꓔꓯ ꓥ ꓟꓲ ꓬꓲ ꓪꓽ ꓠꓬ ꓵ ꓠ ꓗꓹ ꓡꓳ꓾ ꓖꓪ ꓠ ꓗꓹ ꓡꓳ꓿ ꓢꓯꓸ ꓑꓲ ꓓꓲ ꓐꓯˍ ꓟ ꓕꓱ ꓡꓱ ꓪꓽ ꓘꓴ ꓢꓶꓽ ꓔꓯ ꓥ ꓟꓲ ꓵ ꓠ ꓗꓹ ꓡꓳ꓿ ꓠꓬꓲꓸ ꓠꓬꓲ ꓕꓲ ꓞꓲꓼ ꓗꓪ ꓟ ꓛꓳ ꓚꓱꓹ ꓔꓯ ꓛꓳ ꓢꓷꓸ ꓬꓰˍ ꓢꓴ ꓢꓴ-ꓩꓲ ꓪꓴ ꓠꓬ ꓢꓳ ꓟꓲꓽ ꓙꓬ ꓗꓪ ꓙꓲ ꓠꓲꓹ ꓔꓯ ꓢꓷꓸ ꓙ ꓟꓳ ꓙˍ ꓟ ꓔꓯ ꓢꓯꓼ ꓗꓷ ꓢꓷꓸ ꓪꓴꓸ ꓓꓵ ꓛꓽ ꓢꓷꓸ ꓟꓬꓱꓽ ꓬꓰˍ ꓡꓳ꓿ ꓕꓲ ꓐꓱ ꓢꓴ-ꓩꓲ ꓪꓴ ꓠꓬ ꓢꓳ ꓡꓰ ꓠꓬꓲꓸ ꓔ ꓟ ꓟꓽ ꓔꓱꓹ ꓟ ꓠꓯꓸꓼ ꓗꓪ ꓠꓬꓲꓸ ꓔ ꓢꓴ ꓡꓯꓼ ꓒꓯꓹ ꓗꓪ ꓐꓰ ꓡꓲꓹ ꓙꓰ ꓠꓹ ꓟ ꓢꓯꓼ ꓕꓵꓼ ꓢꓴ ꓥ ꓟꓲ ꓙꓳˍ ꓡꓳ꓿ ꓐ ꓡ ꓥꓳ ꓐꓯ ꓠꓬ ꓢꓳ ꓔꓯ ꓠꓻ ꓓꓴ ꓡꓰ ꓠ ꓢꓳ ꓔꓯ ꓫꓸ ꓡꓰ ꓠ ꓕꓱ ꓡꓰ ꓒꓳꓹ ꓔꓴˍ ꓟ ꓟꓽ ꓬꓰ꓿ ꓟꓽ ꓙꓲ ꓢꓴ ꓔꓯ ꓟꓽ ꓔꓱꓹ ꓢꓴ ꓔꓯ ꓔꓳꓹ ꓔ ꓟ ꓬꓰˍ ꓥ ꓟꓲ ꓢꓴ ꓔꓯ ꓠꓻ ꓓꓴ ꓡꓰ ꓠ ꓟꓽ ꓬꓰ ꓐꓰ ꓕꓱ ꓡꓰ ꓠꓲꓹ ꓟ ꓠꓯꓸꓼ ꓗꓪ ꓗꓷ ꓔ ꓢꓲ ꓬꓰˍ ꓟ ꓥ ꓪ꓿ ꓕꓱ ꓡꓰ ꓢꓯꓼ ꓕꓵꓼ ꓢꓲ ꓟꓽ ꓓ ꓡ ꓕꓯꓽ ꓢꓲ ꓠꓲ ꓡꓽ ꓛꓴꓸ ꓔꓯ ꓮꓸ ꓕꓽ ꓔꓯꓹ ꓢꓲ ꓬꓲ ꓟꓶꓽ ꓗꓪ ꓢꓲ ꓢꓰꓼ ꓡꓯꓽ ꓘꓳ ꓓꓴ ꓐꓰ ꓕꓱ ꓡꓰ ꓠꓲꓹ ꓟ ꓠꓯꓸꓼ ꓗꓪ ꓗꓷ ꓔ ꓟ ꓥ ꓡꓳ꓿ ꓕꓲ ꓐꓱ ꓠꓬ ꓕꓱ ꓟ ꓔꓯ ꓙꓻ ꓡꓰ ꓢꓲ ꓞꓳ ꓤ ꓢꓰꓼˍ ꓟ ꓠꓱꓸ ꓐꓯꓼ ꓙꓲ ꓠꓲꓹ ꓗꓪ ꓙꓲ ꓔꓬ ꓢꓴ ꓠꓱꓸ ꓐꓯꓼ ꓜꓴ ꓗꓪ ꓙꓲ ꓔꓬ ꓢꓴ ꓞꓳ ꓤ ꓮꓽ ꓟꓬꓸ ꓫꓵꓻ ꓠ ꓕꓱ ꓡꓱ ꓬꓰˍ ꓟ ꓥ ꓟꓲ ꓙꓳˍ ꓡꓳ꓿ ꓖꓳ ꓟ ꓠꓬ ꓙꓲ ꓠꓲꓹ ꓠꓯꓸꓼ ꓗꓪ ꓐꓰ ꓮꓽ ꓘꓶꓸ ꓧꓶꓸ ꓡꓰˍ ꓟ ꓕꓱ ꓡꓱ ꓢꓴˍ ꓡꓳ꓿ ꓠꓬꓲꓸ ꓠꓬꓲ ꓟꓲ ꓠꓯ ꓗꓪ ꓕꓱ ꓡꓱ ꓫꓵꓽ ꓬꓰˍ ꓢꓴ ꓮꓽ ꓘꓶꓸ ꓙꓳˍ ꓡꓳ꓿ IS ꓜꓴ ꓐꓴ ꓕꓱ ꓡꓱ ꓫꓵꓽ ꓬꓲ ꓜꓴ ꓬꓲ ꓟꓯꓼ ꓮꓽ ꓟꓬꓹ ꓕꓱ ꓡꓱ ꓙꓳˍ ꓡꓳ꓿ ꓖꓳ ꓟ ꓑꓶꓸ ꓓꓴ ꓠꓲ ꓕꓲ ꓐꓱ ꓠꓬ ꓞꓳ ꓤ ꓢꓰꓼˍ ꓟ ꓚꓱꓹ ꓔꓯ ꓧꓳꓺ ꓡꓰ ꓪꓳꓽ ꓐꓰ ꓢꓲꓼ ꓫꓬꓹ ꓟ ꓢꓰꓼ ꓡꓯꓽ ꓘꓳ ꓓꓶꓽ ꓡꓯꓽ ꓘꓳˍ ꓟ ꓐꓰ ꓕꓱ ꓡꓱ ꓟꓬꓱ ꓖꓶ ꓔ ꓟ ꓥ ꓟꓲ ꓙꓳˍ ꓡꓳ꓿ ꓟꓬꓽ ꓠꓬꓲ ꓐꓶꓸ ꓠꓬꓲ ꓙꓲ-ꓢꓴ ꓢꓲ ꓤ ꓐꓴˍ ꓐꓰ ꓟꓴ-ꓢꓲ-ꓡꓲ ꓐꓴ ꓠꓬꓲꓽ ꓗꓴꓸ ꓚ ꓗꓪ ꓗꓶꓸ ꓕꓯ ꓕꓱ ꓡꓱ ꓫꓵꓽ ꓘꓴ-ꓢꓲ ꓐꓯˍ ꓟ ꓓꓶꓽ ꓡꓯꓽ ꓘꓳ ꓢꓰꓼ ꓡꓯꓽ ꓘꓳˍ ꓟ ꓮꓽ ꓟꓬꓹ ꓬꓰ ꓡꓳꓹ ꓬꓳ꓿ ꓖꓳ ꓟ ꓪꓴꓸ ꓠꓬꓲ ꓠꓲ ꓕꓱ ꓟ ꓠꓬ ꓢꓰꓼ ꓡꓯꓽ ꓘꓳ ꓓꓶꓽ ꓡꓯꓽ ꓘꓳ ꓗꓪ ꓛꓲ ꓗꓷ ꓡꓰˍ ꓟ ꓠꓬ ꓟꓽ ꓜꓳꓽˍ ꓟ ꓠꓯꓸꓼ ꓗꓪ ꓧꓶꓸ ꓡꓰˍ ꓟ ꓠꓯꓸꓼ ꓗꓪ ꓛꓲ ꓡꓰˍ ꓟ ꓥ ꓪ꓿ ꓢꓴ ꓒꓲ ꓐꓴ ꓙꓲ ꓠꓲꓹ ꓠꓯꓸꓼ ꓗꓪ ꓢꓯꓼ ꓕꓵꓼˍ ꓟ ꓠꓯꓸꓼ ꓗꓪ ꓢ ꓝꓸ ꓙꓳˍ ꓡꓳ ꓐꓰ ꓕꓱ ꓡꓱ ꓐꓯˍ ꓡꓳ꓿ ꓕꓲ ꓠꓬ ꓪꓴ-ꓢ ꓣꓱꓽ ꓛꓰ ꓔꓯ ꓪꓴ-ꓢ ꓶꓼ ꓤ ꓫꓱꓹ ꓤ ꓔꓯ ꓟꓽ ꓑꓯꓹ ꓟꓶ ꓠ ꓗꓽ ꓕ ꓟ ꓮꓽ ꓙꓵ ꓔꓯ ꓣꓳ ꓐ ꓡ ꓠ ꓢꓯꓼ ꓕꓵꓼ ꓠꓹ ꓟ꓿ ꓠꓬꓲꓽ ꓠꓬ ꓪꓴ-ꓢ ꓡꓲꓽ ꓖꓶ ꓡ ꓟ ꓮ ꓡꓲ ꓓꓴ ꓣꓱꓽ ꓛꓰ ꓔꓯ ꓘꓳꓹ ꓣꓴ ꓟꓶ ꓠꓹ ꓟ ꓢꓯꓼ ꓕꓵꓼ ꓠꓹ ꓟ꓿ ꓢ ꓠꓬ ꓪꓴ-ꓢ ꓐꓯ ꓘꓶꓽ ꓔꓯ ꓔꓱꓹ ꓕꓽ ꓠꓬꓲˍ ꓟ ꓢꓲ ꓡꓲ ꓐꓰ ꓔꓬ ꓢꓲ ꓪꓽ ꓘꓴˍ ꓟ ꓕꓱ ꓡꓱ ꓬꓰ ꓠꓹ ꓟ ꓐꓱ ꓶ ꓥ ꓡꓳ꓿ ꓕꓲ ꓐꓱ ꓠꓬ ꓢ ꓦꓬꓼ ꓘꓴˍ ꓟ ꓫꓵꓽ ꓦꓬꓼ ꓘꓴˍ ꓟ ꓢ ꓞꓲ ꓦꓬꓼ ꓘꓴˍ ꓟ ꓕꓱ ꓡꓱ ꓬꓰˍ ꓡꓳ꓿ ꓕꓱ ꓡꓱ ꓦ ꓕꓲ ꓒꓳꓹ ꓔꓯ ꓢꓲ ꓢꓯꓼ ꓕꓵꓼ ꓢꓲ ꓕꓲ ꓝꓸ ꓖꓴ ꓕꓲ ꓝꓸ ꓟꓬꓽ ꓠꓬꓲ ꓐꓶꓸ ꓠꓬꓲ ꓪꓴ-ꓢ ꓠꓵ ꓠꓲꓹ ꓚꓱꓹ ꓠꓯꓸꓼ ꓗꓪ ꓮꓽ ꓙꓵ ꓕꓲ ꓠꓲꓹ ꓕꓲ ꓪꓺꓼ ꓪꓽ ꓡꓯꓽ ꓘꓳ ꓫꓱꓹ ꓡꓯꓽ ꓘꓳ ꓢꓲ ꓢꓯꓼ ꓕꓵꓼ ꓐ ꓡ ꓠꓹ ꓟ ꓐꓱ ꓶ ꓢꓯꓼ ꓕꓵꓼˍ ꓟ ꓥ ꓪ꓿ ꓪꓴ-ꓢ ꓠꓲꓹ ꓡꓶꓽ ꓔꓯ ꓕꓲ ꓠꓲꓹ ꓕꓲ ꓪꓺꓼ ꓢꓯꓼ ꓕꓵꓼ ꓠꓹ ꓟ ꓔꓯ ꓪꓴꓸ ꓓꓵ ꓛꓽ ꓢꓲ ꓠꓲ ꓢꓯꓼ ꓕꓵꓼˍ ꓟ ꓥ ꓪ꓿ ꓐꓯ ꓡꓳꓹ ꓬꓰˍ ꓟ ꓡꓰ ꓐꓰ ꓕꓲ ꓡꓰ ꓪꓴ-ꓢ ꓣꓱꓽ ꓛꓰ ꓪꓴ-ꓢ ꓶꓼ ꓤ ꓫꓱꓹ ꓤ ꓔꓯ ꓟꓽ ꓘꓳꓹ ꓣꓴ ꓪ ꓠ ꓗꓽ ꓕ ꓟ ꓮꓽ ꓙꓵ ꓔꓯ ꓣꓴ ꓡꓳ ꓗꓷ ꓠꓹ ꓟ ꓐꓱ ꓶ ꓐꓯ ꓕꓯ ꓠꓬ ꓠꓲꓹ ꓟ ꓒꓳꓹ ꓡꓰˍ ꓟ ꓠꓲꓹ ꓟ ꓡꓶꓸ ꓔ ꓟ꓾ ꓠꓬꓲꓽ ꓠꓬ ꓪꓴ-ꓢ ꓐꓯ ꓘꓶꓽ ꓔꓯ ꓛꓳˍ ꓟ ꓠ ꓠꓹ ꓔ ꓟ꓾ ꓢ ꓠꓬ ꓠꓲꓹ ꓟ ꓫꓵꓻ ꓠꓹ ꓟ ꓮ ꓕꓯꓽ ꓥ ꓟꓲ ꓠꓲꓹ ꓟ ꓟꓽ ꓐꓬ ꓡꓰ ꓠꓹ ꓟ꓾ ꓡꓲ ꓠꓬ ꓬꓲꓻ ꓢ ꓐꓯˍ ꓟ ꓢꓲ ꓒꓽ ꓬꓰ-ꓢꓴ ꓡꓰ ꓐꓰ ꓢꓲ ꓒꓽ ꓬꓰ-ꓢꓴ ꓬꓲ ꓐꓹ ꓐ ꓐꓯ ꓘꓶꓽ ꓔꓯ ꓠ ꓠꓹ ꓢꓲ ꓡꓯꓼ ꓐꓳ ꓔꓶꓸ ꓓꓴ ꓓꓯꓽ ꓢꓲ ꓗꓪ ꓫꓵꓻ ꓙˍ ꓟ ꓡꓰ ꓐꓰ ꓠ ꓠꓹ ꓔ ꓟ ꓠꓯꓸꓼ ꓗꓪ ꓢꓯꓼ ꓕꓵꓼ ꓠꓹ ꓟ꓾ ꓢꓲ ꓒꓽ ꓬꓰ-ꓢꓴˍ ꓡꓰ ꓐꓰ ꓙꓽ ꓣꓳˍ ꓟ ꓠꓲꓹ ꓟ ꓙꓳ ꓠꓹ ꓟ꓾ ꓟ ꓢꓲ ꓒꓽ ꓬꓰ-ꓢꓴ ꓡꓰ ꓐꓰ ꓠꓴꓽˍ ꓟ ꓠꓲꓹ ꓟ ꓙꓳ ꓠꓹ ꓟ ꓫꓸ ꓙꓵ ꓟꓶꓽ ꓙꓲ ꓓꓴ ꓔꓯ ꓔꓳ ꓧꓪꓸ ꓡꓰ ꓠꓹ ꓟ ꓐꓰ ꓬꓲ ꓪꓽ ꓠꓬ ꓕꓱ ꓡꓱ ꓢꓯꓼ ꓕꓵꓼ ꓠꓹ ꓟ ꓐꓰ ꓶ ꓥ ꓡꓳ꓿ ꓖꓳ ꓟ ꓪꓴꓸ ꓠꓬꓲ ꓠꓯ ꓟꓴ-ꓢꓲ-ꓡꓲ-ꓟꓴ ꓛꓳˍ ꓟ ꓥ ꓔ ꓑꓳꓸ ꓠꓬ ꓢꓲ ꓒꓽ ꓬꓰ-ꓢꓴ ꓔꓯ ꓪꓴꓸ ꓓꓵ ꓛꓬ ꓢꓲ ꓛꓳˍ ꓟ ꓥ ꓟ ꓔꓯ ꓡꓳꓸ ꓟꓳꓻ ꓪ ꓓꓻ ꓡꓳ꓿ ꓢꓲ ꓒꓽ ꓬꓰ-ꓢꓴ ꓔꓯ ꓬꓲ ꓪꓽ ꓠꓬ ꓬꓲ ꓪꓽ ꓙꓲ ꓠꓲꓹ ꓔꓯ ꓔꓶ ꓢꓴ ꓟꓳ-ꓦ-ꓟꓯꓸ ꓓꓳ ꓡꓰ ꓠꓬ ꓢꓲ ꓒꓽ ꓬꓰ-ꓢꓴ ꓠꓬ ꓠꓻ ꓐꓽ ꓠꓬꓲꓽ ꓟꓷꓽ ꓠꓷꓹ ꓝꓸ ꓒ ꓓꓽ ꓟ ꓕꓱ ꓡꓱ ꓢꓳꓽ ꓟ ꓥ ꓪ꓿ ꓦ ꓕꓲ ꓑꓳ ꓔꓯ ꓢꓲ ꓗꓪ ꓪꓴꓸ ꓓꓵ ꓣꓱꓽ ꓢꓴ ꓡꓰ ꓟꓸ ꓖꓶ ꓡ ꓟ ꓐꓯˍ ꓟ ꓔꓯ ꓕꓲ ꓝꓸ ꓖꓴ ꓕꓲ ꓝꓸ ꓠꓹ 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 ꓟ ꓛꓳ ꓠꓹ ꓟ ꓐꓰ ꓶ ꓥ ꓡꓳ꓿ ꓚꓲ ꓛꓬ ꓠꓲꓹ ꓫꓵˍ ꓪ ꓡꓰ ꓐꓰ ꓬꓰ ꓟꓽ ꓓ꓿ ꓕꓲ ꓝꓸ ꓧꓪꓸ ꓡꓰ ꓠꓬ ꓕꓲ ꓝꓸ ꓓꓯ ꓢꓲ ꓕꓱ ꓡꓱ ꓢꓯꓼ ꓕꓵꓼ ꓠ ꓗꓹ ꓡꓳ꓿ ꓢꓴ-ꓩꓲ ꓐꓴ ꓠꓬ ꓢꓲ ꓡꓲ ꓔ ꓟ ꓕꓲ ꓔꓳꓸ ꓗꓪ ꓚꓲ ꓛꓬ ꓕꓲ ꓣꓳ ꓔꓴˍ ꓡꓰ ꓪꓽ ꓘꓴˍ ꓟ ꓔꓯ ꓬꓰ ꓠ ꓡꓳꓼ ꓥ꓿ ꓟꓬꓽ ꓠꓬꓲ ꓐꓶꓸ ꓠꓬꓲ ꓠꓯꓼ ꓠꓯꓼ ꓫꓵ ꓫꓵ ꓪꓽ ꓘꓴˍ ꓟ ꓟꓶꓽ ꓘꓶꓽ ꓝꓲꓸ ꓟꓶꓽ ꓟꓲ ꓖꓴꓻ ꓡꓰ ꓕꓯ ꓪꓽ ꓘꓴˍ ꓟ ꓕꓱ ꓟ ꓔꓯ ꓢꓲ ꓡꓲ ꓟ ꓔꓶꓸ ꓗꓪ ꓙꓲ ꓢꓲ ꓪꓽ ꓘꓴ ꓠꓹ ꓟ ꓐꓱ ꓶ ꓟꓸ ꓔ ꓟ ꓐꓯ ꓔ ꓟ ꓙꓳˍ ꓡꓳ꓿ ꓢꓴ-ꓩꓲ ꓐꓴ ꓠꓬ ꓣꓳ-ꓤ-ꓣꓲ ꓡꓰ ꓐꓰ ꓪꓽ ꓘꓴ ꓢꓶꓽ ꓕꓱ ꓡꓱ ꓫꓵꓽ ꓔꓯ ꓘꓴ ꓠ ꓡꓳꓼ ꓥ꓿ ꓬꓲ ꓪꓽ ꓪꓽ ꓘꓴ ꓢꓶꓽ ꓠꓬ 99 ꓢꓶꓽ ꓐꓽˍ ꓟ 66 ꓢꓶꓽ ꓐꓽˍ ꓟ 33 ꓢꓶꓽ ꓐꓽˍ ꓟ ꓕꓱ ꓡꓱ ꓫꓵꓽ ꓪꓽ ꓘꓴ ꓢꓶꓽ ꓥ ꓡꓳ꓿ ꓬꓲ ꓪꓽ ꓕꓱ ꓟ ꓬꓲ ꓢꓶꓽ ꓔꓯ ꓵˍ ꓕꓯ ꓠꓬ ꓪꓴ-ꓢ ꓟꓲ ꓓꓳꓽ ꓠꓬ ꓕꓲ ꓞꓲꓼ ꓕꓲ ꓑ ꓙꓳ ꓔꓬ ꓝꓲ ꓐꓯˍ ꓟ ꓔꓯ 33 ꓧꓪꓹ ꓐꓯ꓾ ꓪꓴ-ꓢ ꓟꓲ ꓓꓳꓽ ꓔꓯ ꓫꓱꓹ ꓖꓶ ꓔꓬ ꓡꓳ ꓐꓯˍ ꓟ ꓔꓯ 33 ꓧꓪꓹ꓾ ꓪꓴ-ꓢ ꓠꓬ ꓙꓳˍ ꓟ ꓙꓳˍ ꓟ ꓮꓽ ꓙꓵ ꓓꓯꓽ ꓢꓲ ꓗꓪ ꓟꓴ ꓐꓴ ꓡꓰˍ ꓟ ꓥ ꓡꓳ ꓐꓯˍ ꓟ ꓔꓯ 33 ꓧꓪꓹ ꓕꓱ ꓡꓰ ꓐꓯˍ ꓟ ꓙꓳˍ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿